ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 3 ꓦ ꓟ 2026 ꓘꓳꓼ ꓠꓽ ꓕꓲ ꓠꓬꓲ ꓗꓪ ꓣꓳ ꓐꓴ ꓠꓸ ꓡꓳꓸ ꓪ ꓠꓹ ꓟ ꓓ ꓪꓴ ꓠꓬ ꓢꓲꓽ ꓫꓬ ꓕꓳ ꓶ ꓔꓱꓹ ꓕ ꓟ ꓚꓱꓹ ꓒꓴ ꓜꓲ ꓞꓳ ꓚ ꓟꓲꓽ ꓡꓲ-ꓢꓴ ꓡꓲ ꓒꓲ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠꓸ ꓡꓳꓸ ꓪ ꓓꓴ ꓥꓳ꓿ ꓓ ꓪꓴ ꓠꓬ ꓢꓲ-ꓢꓲ-ꓡꓲ-ꓬ ꓓꓴ ꓡꓰ ꓚ ꓟꓸ ꓖꓶ ꓡ ꓟ ꓢꓲꓽ ꓫꓬ ꓕꓳ ꓶ ꓔꓱꓹ ꓕ ꓟ ꓚꓱꓹ ꓔꓯ ꓠꓸ ꓡꓳꓸ ꓓꓴ ꓬꓲ ꓡꓯ꓿ ꓪꓴ-ꓢ ꓕꓲ ꓣꓳ ꓡꓰ ꓐꓲ ꓝꓲˍ ꓟ ꓠꓴ ꓠꓲ ꓫꓵꓸ ꓤ ꓠꓲ ꓖꓽ ꓖꓶ ꓠꓲ ꓙꓳ ꓢꓴ ꓥ ꓡꓳ꓿ ꓣꓳ ꓟꓲ ꓠꓯꓸ ꓡ ꓞꓳ ꓐꓴ ꓠꓬ ꓮꓽ ꓙꓵ ꓐꓲ ꓜꓲ ꓡꓲ ꓢꓴ ꓠꓬ ꓟꓽ ꓔꓬ ꓢꓰꓼ ꓐꓹ ꓟ ꓬꓲ ꓚꓱꓹ ꓕꓲ ꓟ ꓟ ꓙꓳ ꓢꓴ ꓡꓰ ꓥ ꓡꓳ꓿ ꓖꓳ ꓡꓱ ꓥ ꓟꓲ ꓕꓱ ꓟ ꓔꓯ ꓣꓳ ꓓꓳ ꓙ ꓔꓱꓹ ꓕ ꓢꓲ ꓢꓰꓼ ꓕꓳ ꓟ ꓗꓪ ꓐꓰ ꓣꓳ ꓢꓰꓼ ꓐꓹ ꓟ ꓔꓯ ꓗꓳꓸ ꓙꓰ ꓐ ꓡ ꓓꓴ ꓬꓲ ꓚꓱꓹ ꓢꓷꓸˍ ꓟ ꓢꓲ ꓒꓽ ꓬꓰ-ꓢꓴ ꓠꓬ ꓪꓴ-ꓢ ꓫꓵꓸ ꓤ ꓠꓴ ꓠꓲ ꓙꓳˍ ꓟ ꓡꓰ ꓐꓰ ꓣꓳ ꓔꓯ ꓥ ꓟꓲ ꓫꓵꓸ ꓤ ꓠꓲ